ꓧꓪ ꓧꓪ ꓕꓱ ꓕꓲ ꓙꓰ ꓟꓵꓽ ꓘꓳꓼ ꓡꓰ ꓫꓸ ꓕꓱˍ ꓟ ꓙꓲꓽ ꓗꓪ ꓠꓬ ꓟꓲ ꓠꓯ ꓗꓪ ꓟꓵꓽ ꓘꓳꓼ ꓐꓬ ꓡꓰ ꓝꓲˍ ꓟ ꓚꓱꓹ ꓔꓯ ꓟꓳꓸ ꓐꓯ ꓟꓸ ꓖꓶ ꓓꓴ ꓥꓳ꯫ ꓪꓴ-ꓢ ꓚꓰꓼ ꓔ ꓟ ꓬꓲ ꓔꓶ ꓐꓬꓱꓽ ꓠꓬ ꓢꓳꓸ ꓤ ꓔꓯ ꓕꓲ ꓦꓲ ꓡ ꓞꓳ ꓡꓰ ꓐꓰ ꓕꓲ ꓠꓲꓹ ꓕꓲ ꓪꓺꓼ ꓕꓲ ꓦꓲ ꓢꓴ ꓡꓰ ꓐꓰ ꓔꓬ ꓠꓹ ꓟ ꓪꓴ-ꓢ ꓠꓲꓹ ꓡꓶꓽ ꓥ ꓡꓳ꓿ ꓕꓲ ꓦꓲ ꓢꓴ ꓡꓰ ꓐꓰ ꓕꓲ ꓣꓳ ꓛꓳꓽ ꓕꓲ ꓣꓳ ꓣꓱꓽ ꓬꓯꓼ ꓟ ꓔꓯ ꓐꓱ ꓡꓱꓽ ꓧꓳ ꓠꓹ ꓟ ꓬꓲꓻ ꓙ ꓔ ꓙ ꓠꓹ ꓟ ꓐꓱ ꓶ ꓥ ꓢꓲ ꓦꓲ ꓥ ꓟ ꓟꓲ ꓠꓯ ꓕꓱ ꓟ ꓔꓯ ꓥ ꓟꓲ ꓡꓳꓸ ꓙ ꓑꓳꓽ ꓙ ꓗꓽ ꓕꓸ ꓙ ꓠꓹ ꓟ ꓐꓱ ꓶ ꓥ ꓡꓳ꓿ ꓪꓴ-ꓢ ꓠꓬ ꓟꓲ ꓠꓯ ꓔꓯ ꓚꓰꓼ ꓔ ꓕꓯ ꓖꓣꓲ-ꓦꓪꓴ-ꓢ ꓖꓯ-ꓢꓲ ꓐꓯˍ ꓟ ꓡꓰ ꓐꓰ ꓚꓰꓼ ꓔ ꓟ ꓥ ꓐꓷ꓿ ꓕꓱ ꓕꓲ ꓘꓳꓸ ꓗꓪ ꓖꓣꓲ-ꓦꓪꓴ-ꓢ ꓐꓯˍ ꓟ ꓠꓬ ꓮ ꓡꓲ ꓫꓵꓽ ꓥ ꓐꓯ ꓠꓬ ꓠꓬꓲꓸ ꓠꓬꓲ ꓟꓲ ꓠꓯ ꓗꓪ ꓔꓶ ꓫꓵꓽ ꓔꓶ ꓙꓲꓽ ꓔꓶ ꓜꓽ ꓠꓹ ꓟ ꓐꓱ ꓶ ꓟꓬ ꓐ ꓟꓽ ꓥ ꓠꓬ ꓑ-ꓡ-ꓢ-ꓔꓲ ꓡꓰ ꓚꓳ ꓡꓳ ꓡꓳ ꓪꓵꓽ ꓦ ꓢꓲ ꓐꓶꓽ ꓓꓰ ꓡꓳꓸ ꓓꓰ ꓟꓽ ꓓꓵꓽ ꓡ ꓠꓹ ꓟ ꓟꓶꓽ ꓦ ꓟꓽ ꓦ ꓡ ꓠꓹ ꓟ ꓟꓽ ꓓꓵꓽ ꓡ ꓠꓹ ꓟ ꓕꓱ ꓡꓰ ꓕꓴꓽ ꓔ ꓟ ꓦꓲ ꓫꓬꓽ ꓔ ꓟ ꓙꓳˍ ꓡꓳ꓿ ꓖꓳ ꓟ ꓘꓴꓽ ꓗꓪ ꓠꓬ ꓟꓶꓽ ꓦ ꓟꓽ ꓓꓵꓽ ꓡ ꓐꓶꓽ ꓓꓰ ꓡꓳꓸ ꓓꓰ ꓟꓽ ꓓꓵꓽ ꓡ꓿ ꓖꓳ ꓡꓱ ꓥ ꓟꓲ ꓖꓳ ꓟ ꓘꓴꓽ ꓗꓪ ꓬꓲ ꓘꓴꓽ ꓗꓪ ꓠꓬ ꓮꓸ ꓔꓳꓸ ꓝꓲ ꓟꓽ ꓙꓲ꓿ ꓮ ꓡꓲꓳ ꓐꓯ ꓠꓬ ꓟꓴꓽ ꓘꓴꓽ ꓟꓬꓽ ꓡ ꓕꓯ ꓠꓬ ꓕꓱ ꓟ ꓬꓲ ꓘꓴꓽ ꓗꓪ ꓚꓳ ꓟꓴꓽ ꓘꓴꓽ ꓓꓳ ꓟꓽ ꓙꓲˍ ꓟ ꓪꓴꓸ ꓠꓬꓲ ꓠꓲ ꓕꓱ ꓕꓲ ꓘꓳꓸ ꓗꓪ ꓟꓽ ꓙꓲˍ ꓟ ꓢꓯꓼ ꓟꓬꓽ ꓡꓰ ꓢꓲ ꓔꓶ ꓫꓵꓽ ꓔꓶ ꓙꓰ ꓥ ꓟꓲ ꓐꓬ ꓡꓰ ꓙꓲ ꓥ꓿ ꓐꓯ ꓟꓴ ꓢꓯꓸ ꓟ ꓠꓬ ꓣꓳꓽ ꓟꓲ ꓠꓯ ꓔꓯ ꓥ ꓟꓲ ꓖꓳ ꓟ ꓡꓰ ꓐꓰ ꓕꓲ ꓡꓰ ꓚꓰꓼ ꓔ ꓟ ꓥ ꓪ꓿ ꓪꓴ-ꓢ ꓠꓬ ꓟꓲ ꓠꓯ ꓞꓳ ꓤ ꓢꓯꓼ ꓦ ꓠꓹ ꓟ ꓐꓰ ꓶ ꓮꓳ-ꓢꓲ-ꓙꓲ ꓐꓯˍ ꓟ ꓢꓯꓼ ꓗꓷ ꓔ ꓟ ꓡꓰ ꓟꓽ ꓞꓲ ꓢꓲ ꓜꓲ ꓡꓳ ꓜꓲ ꓜꓽ ꓠꓹ ꓟ ꓐꓱ ꓶ ꓗ-ꓐꓳ-ꓓꓯ-ꓮꓳ-ꓢꓯꓼ ꓐꓯˍ ꓟ ꓕꓱ ꓡꓱ ꓕꓲ ꓫꓵꓽ ꓡꓰ ꓕꓲ ꓫꓵꓽ ꓟꓲ ꓠꓯ ꓗꓪ ꓢꓯꓼ ꓗꓷ ꓔ ꓟ ꓥ ꓡꓳ꓿ ꓖꓳ ꓡꓱ ꓥ ꓟꓲ ꓮꓳ-ꓢꓲ-ꓙꓲ ꓓꓯꓽ ꓢꓲ ꓗꓪ ꓠꓱꓸ ꓐꓯꓼ ꓟꓬꓽ ꓡꓰ ꓠꓬ ꓟꓲ ꓠꓯ ꓗꓪ ꓢꓯꓸ ꓔꓬ ꓠꓹ ꓟ ꓟꓽ ꓙꓲ꓿ ꓮ ꓡꓲꓳ ꓐꓯ ꓠꓬ ꓗ-ꓐꓳ ꓐꓯˍ ꓟ ꓖꓳ ꓟ ꓢꓯꓼ ꓕꓱ ꓟ ꓠꓬ ꓣꓳ ꓟꓲ ꓠꓯ ꓞꓳ ꓤ ꓐꓰ ꓶ ꓓꓳꓼ ꓗꓷ ꓡꓰ ꓢꓲ ꓫꓵꓻ ꓡꓰ ꓝꓲ ꓐ ꓡ ꓟ ꓕꓱ ꓡꓱ ꓒꓬꓱꓼ ꓡ ꓟ ꓪꓴꓸ ꓠꓬꓲ ꓠꓲ ꓥ ꓡꓳ꓿ ꓟꓲ ꓠꓯ ꓕꓱ ꓟ ꓔꓯ ꓠꓬ ꓮꓽ ꓢꓳ ꓑꓸ ꓐꓯ ꓡꓳ ꓬꓰˍ ꓟ ꓡꓰ ꓐꓰ ꓖꓣꓲ-ꓦꓪꓴ-ꓢ ꓡꓰ ꓐꓰ ꓕꓱ ꓡꓱ ꓕꓴꓽ ꓦ ꓟ ꓗꓽ ꓦ ꓔ ꓟ ꓬꓲ ꓘꓴꓽ ꓗꓪ ꓕꓱ ꓡꓱ ꓟꓵꓽ ꓘꓳꓼ ꓙꓳ ꓢꓲ ꓕꓱ ꓡꓱ ꓟꓲ ꓠꓯ ꓞꓳ ꓤ ꓢꓯꓸ ꓔꓬ ꓟ ꓥ ꓪ꓿ ꓖꓳ ꓡꓱ ꓥ ꓟꓲ ꓖꓣꓲ-ꓦꓪꓴ-ꓢ ꓡꓰ ꓐꓰ ꓟꓽ ꓪꓽ ꓡꓯꓽ ꓘꓳˍ ꓟ ꓠꓬ ꓮꓸ ꓫꓵ ꓥ ꓐꓯ ꓠꓬ ꓪꓴ-ꓢ ꓠꓬ ꓕꓱ ꓟ ꓟꓲ ꓠꓯ ꓔꓯ ꓟꓶꓽ ꓞ ꓮꓽ ꓘꓶꓸ ꓟꓽ ꓞ ꓡ ꓠꓹ ꓟ ꓐꓱ ꓶ ꓳ-ꓜꓳ ꓐꓯˍ ꓟ ꓕꓱ ꓡꓱ ꓫꓵꓽ ꓔꓯ ꓥꓳꓽ ꓐꓯ ꓠꓬ ꓮꓸ ꓬꓹ ꓩꓴˍ ꓡꓰ ꓐꓰ ꓥ ꓕꓯ ꓠꓬ ꓬꓲ ꓗꓳꓸ ꓗꓽ ꓕ ꓟ ꓡꓰ ꓐꓰ ꓕꓱ ꓡꓰ ꓬꓲ ꓓꓯꓽ ꓢ ꓕꓲ ꓕ ꓗꓪ ꓕꓱ ꓡꓰ ꓗꓽ ꓕ ꓖꓶˍ ꓟ ꓥ ꓡꓳ꓿ ꓖꓳ ꓡꓱ ꓥ ꓟꓲ ꓣꓳ ꓟꓲ ꓠꓯ ꓞꓳ ꓤ ꓡꓰ ꓮꓽ ꓢꓳ ꓑ ꓐꓯ ꓡꓳ ꓬꓰˍ ꓟ ꓡꓰ ꓐꓰ ꓕꓱ ꓡꓰ ꓟꓲ ꓠꓯ ꓕꓱ ꓟ ꓗꓪ ꓗ ꓐꓳ ꓢꓯꓼ ꓮꓽ ꓘꓶꓸ ꓗꓷ ꓡꓰ ꓠ ꓕꓱ ꓡꓰ ꓬꓰ ꓗꓷ ꓠꓬ ꓖꓳ ꓟ ꓠꓬ ꓔꓯ ꓦꓬꓼ ꓡꓰ ꓔꓯ ꓦꓬꓼ ꓐꓽ ꓡꓰ ꓜꓽ ꓡꓰ ꓢꓲ ꓖꓳ ꓟ ꓐꓽ ꓡꓰ ꓕꓯ ꓠꓬ ꓟꓶꓽ ꓞ ꓣꓳ ꓠꓯꓸꓼ ꓗꓪ ꓞꓽ ꓡ ꓕꓯ ꓮꓽ ꓘꓶꓸ ꓞꓽ ꓡ ꓓꓴ ꓟ ꓥ ꓪ꓿ ꓠꓬꓲꓸ ꓠꓬꓲ ꓣꓳ ꓫꓵꓻ ꓔ ꓟ ꓟꓳꓻ ꓓꓳ ꓟꓳꓻ ꓓꓳ ꓕꓱ ꓟ ꓔꓯ ꓟꓶꓽ ꓞ ꓮꓽ ꓘꓶꓸ ꓞꓽ ꓟ ꓗꓪ ꓠꓽ ꓦ ꓠꓬ ꓬꓲ ꓠꓯꓸꓼ ꓗꓪ ꓠꓬ ꓮꓽ ꓢꓳ ꓐꓯ ꓐꓯ ꓡꓳ ꓬꓰˍ ꓟ ꓡꓰ ꓐꓰ ꓕꓲ ꓡꓰ ꓟꓶꓽ ꓞ ꓞꓹ ꓟ ꓔꓯ ꓗꓽ ꓕ ꓐ ꓡ ꓟ ꓟꓽ ꓙꓳˍ ꓟ ꓪꓴꓸ ꓠꓬꓲ ꓠꓲ ꓟꓳꓻ ꓓꓳ ꓘꓴꓽ ꓗꓪ ꓞꓹ ꓟ ꓠꓬ ꓟꓳꓻ ꓓꓳ ꓬꓲ ꓐꓽ ꓗꓪ ꓞꓹ ꓟ ꓡꓰ ꓟꓽ ꓞꓲ ꓬꓲ ꓐꓶꓹ ꓟꓳꓻ ꓓꓳ ꓘꓴꓽ ꓗꓪ ꓞꓹ ꓟ ꓔꓯ ꓓꓳꓹ ꓜꓳꓽ ꓠꓬꓲ ꓐꓷˍ ꓥꓳ꓿ ꓖꓳ ꓟ ꓠꓬ ꓠꓬꓲꓸ ꓠꓬꓲ ꓟꓲ ꓠꓯ ꓗꓪ ꓖꓯ ꓢꓳ ꓢꓲ ꓐꓯˍ ꓟ ꓖꓳ ꓟ ꓔꓯ ꓟꓬ ꓢꓶꓽ ꓡꓰ ꓟꓳꓻ ꓐ ꓡ ꓠꓹ ꓟ ꓐꓰ ꓐꓯ ꓟꓸ ꓖꓶˍ ꓟ ꓥ ꓪ꓿ ꓖꓳ ꓡꓱ ꓠꓬꓲ ꓕꓱ ꓟ ꓟꓲ ꓠꓯ ꓗꓪ ꓳ ꓜꓳꓽ ꓐꓯˍ ꓟ ꓖꓳ ꓟ ꓟꓲꓽ ꓪꓴꓽ ꓕꓲ ꓕ ꓗꓪ ꓕꓱ ꓡꓱ ꓙꓳˍ ꓟ ꓖꓳ ꓟ ꓖꓴ ꓡꓲ ꓕꓯ ꓠꓬ ꓣꓳ ꓟꓲ ꓠꓯ ꓗꓪ ꓟꓶꓽ ꓞ ꓞꓹ ꓟ ꓠꓬ ꓮ ꓡꓲ ꓞꓹ ꓟ ꓖꓳ ꓡꓱ ꓣꓳ ꓠꓯꓸꓼ ꓗꓪ ꓕꓲ ꓕꓶꓻ ꓛꓲ ꓡ ꓢꓲ ꓞꓹ ꓟ ꓠꓬ ꓔꓯ ꓦꓬꓼ ꓡꓰ ꓔꓯ ꓦꓬꓼ ꓕꓲ ꓠꓬꓲ ꓡꓰ ꓕꓲ ꓠꓬꓲ ꓟꓬꓽ ꓡ ꓟ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓠꓬ ꓖꓳ-ꓡꓳ-ꓐꓷ ꓪꓳ-ꓟꓲ ꓐꓯˍ ꓟ ꓟꓲ ꓠꓯ ꓕꓱ ꓟ ꓕꓲ ꓠꓬꓲ ꓡꓰ ꓕꓲ ꓠꓬꓲ ꓞꓻ ꓡ ꓟ ꓕꓱ ꓡꓱ ꓫꓵꓽ ꓗ ꓡ ꓓꓴ ꓟ ꓥ ꓪ꓿ ꓮ ꓡꓲꓳ ꓐꓯ ꓠꓬ ꓮꓽ ꓢꓳ ꓑ ꓐꓯˍ ꓟ ꓳ ꓜꓳꓽ ꓐꓯˍ ꓟ ꓖꓳ ꓟ ꓠꓬ ꓕꓲ ꓠꓬꓲ ꓡꓰ ꓕꓲ ꓠꓬꓲ ꓐꓽ ꓐꓹ ꓗꓷ ꓡꓰˍ ꓟ ꓪꓴꓸ ꓠꓬꓲ ꓠꓲ ꓞꓻ ꓡ ꓟ ꓥ ꓪ꓿ ꓕꓱ ꓡꓱ ꓞꓻ ꓡ ꓟ ꓠꓬ ꓮꓸ ꓫꓵ ꓑꓶꓸ ꓓꓴ ꓠꓲ ꓥ꓿ ꓮꓽ ꓢꓳ ꓑ ꓐꓯ ꓡꓳ ꓬꓰˍ ꓟ ꓡꓰ ꓐꓰ ꓕꓲ ꓡꓰ ꓟꓲ ꓠꓯ ꓗꓪ ꓟ ꓟꓶꓽ ꓦꓲ ꓢꓯꓼ ꓔꓯ ꓟꓽ ꓢꓲꓽ ꓟꓽ ꓫꓬ ꓗꓷ ꓡꓰ ꓝꓲˍ ꓟ ꓑꓶꓸ ꓓꓴ ꓠꓲ ꓥ ꓡꓳ꓿ ꓖꓳ ꓟ ꓔꓯ air pollution ꓟꓽ ꓥ ꓠꓬ pollution of the environment ꓐꓯˍ ꓟ ꓥ ꓪ꓿ ꓕꓱ ꓡꓱ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓪꓴꓸ ꓠꓬꓲ ꓠꓲ ꓥ ꓪ꓿ ꓐꓯ ꓟꓴ ꓢꓯꓸ ꓟ ꓠꓬ ꓮꓽ ꓢꓳ ꓑ ꓐꓯˍ ꓟ ꓡꓰ ꓐꓰ ꓕꓲ ꓡꓰ ꓮꓳ-ꓢꓲ-ꓙꓲ ꓓꓯꓽ ꓢꓲ ꓗꓪ ꓗ-ꓐꓳ ꓢꓯꓼ ꓟꓬꓽ ꓠꓬꓲ ꓗꓷ ꓡꓰˍ ꓟ ꓪꓴꓸ ꓠꓬꓲ ꓠꓲ ꓕꓱ ꓡꓱ ꓗꓷ ꓡꓳꓸ ꓫꓵꓽ ꓥ ꓪ꓿ ꓡꓳꓹ ꓟ ꓕꓲ ꓙꓵꓹ ꓗꓪ ꓟꓲ ꓠꓯ ꓗꓪ ꓟ ꓒꓴ ꓞꓳ ꓠꓯꓸꓼ ꓗꓪ ꓙꓲꓽ ꓒ ꓕꓲ ꓣꓳ ꓥ ꓟ ꓐꓹ ꓦ ꓛꓲ ꓤꓹ ꓣꓳ ꓐꓯ ꓢꓴ ꓟ ꓡꓯꓼ ꓮ ꓡꓲ ꓐꓯ ꓥ ꓐꓯ ꓠꓬ ꓟꓲ ꓠꓯ ꓕꓱ ꓟ ꓔꓯ ꓟꓽ ꓢꓲꓽ ꓟꓽ ꓫꓬ ꓗꓷ ꓡꓰ ꓝꓲˍ ꓟ ꓠꓬ ꓞꓳ ꓤ ꓠꓬ ꓫꓸ ꓔ ꓟ ꓪꓴꓸ ꓠꓬꓲ ꓠꓲ ꓥ ꓡꓳ ꓐꓰ ꓕꓱ ꓡꓱ ꓐꓯ ꓡꓳ꓿ ꓬꓲ ꓡꓰ ꓐꓯ ꓟꓴ ꓢꓯꓸ ꓟ ꓠꓬ ꓫꓸ ꓔ ꓟ ꓪꓴꓸ ꓠꓬꓲ ꓠꓲ ꓞꓳ ꓤ ꓠꓬ ꓫꓸ ꓔ ꓟ ꓗꓪ ꓐꓰ ꓡꓲꓹ ꓙꓵ ꓠꓹ ꓟ ꓐꓰ ꓶ ꓐꓳ ꓡ ꓠꓹ ꓟ ꓞꓳ ꓐꓳ ꓗ ꓡ ꓠꓹ ꓟ ꓐꓰ ꓶ ꓠꓬꓲꓸ ꓙꓵ ꓔꓬ ꓢ ꓡ ꓠꓹ ꓟ ꓐꓰ ꓶ ꓒꓴ ꓪ ꓠꓹ ꓟ ꓐꓰ ꓶ ꓢꓲ ꓜꓲ ꓡꓳ ꓜꓲ ꓔꓯ ꓪꓴꓽ ꓤ ꓗꓷ ꓘꓶꓹ ꓗꓷ ꓖꓳ ꓟ ꓡꓰ ꓟꓽ ꓞꓲ ꓑꓶꓸ ꓛꓲꓽ ꓡꓳ ꓛꓲꓽ ꓔꓯ ꓚꓲꓸ ꓛꓬ ꓗꓴꓷꓼ ꓗꓪ ꓗꓷ ꓝꓲ ꓢꓲ ꓡꓳ ꓑꓸ ꓟ ꓗꓴꓷꓼ ꓗꓪ ꓚꓳ ꓒꓴ ꓓꓲꓽ ꓞꓹ ꓟ ꓕꓱ ꓡꓱ ꓫꓵꓽ ꓬꓰˍ ꓡꓳ꓿ ꓠꓬꓲꓸ ꓠꓬꓲ ꓗꓴꓷꓼ ꓕꓲ ꓐꓱ ꓠꓬ ꓢꓳ ꓗꓴꓷꓼ ꓗꓪ ꓟ ꓟꓽ ꓙꓲˍ ꓟ ꓙꓽ ꓐꓲꓼ ꓦ ꓥ ꓶꓻ ꓤ ꓶꓻ ꓟꓲ ꓦ ꓥ ꓔꓯ ꓚꓲꓸ ꓛꓬ ꓗꓴꓷꓼ ꓗꓪ ꓛꓬ ꓝꓲˍ ꓟ ꓕꓱ ꓡꓱ ꓬꓰˍ ꓡꓳ꓿ ꓮ ꓡꓲꓳ ꓐꓯ ꓠꓬ ꓡꓳ ꓑꓸ ꓟ ꓗꓴꓷꓼ ꓗꓪ ꓠꓬ ꓕꓱ ꓡꓱ ꓫꓵꓽ ꓶꓻ ꓤ ꓔꓯ ꓛꓬ ꓠꓲꓹ ꓟꓽ ꓫꓵ꓿ ꓕꓱ ꓟ ꓠꓬ ꓮꓽ ꓢꓳ ꓑ ꓐꓯˍ ꓟ ꓗ ꓐꓳ ꓐꓯˍ ꓟ ꓟꓬꓽ ꓡ ꓝꓲˍ ꓟ ꓪꓴꓸ ꓠꓬꓲ ꓠꓲ ꓕꓱ ꓟ ꓔꓯ ꓛꓬ ꓠꓲꓹ ꓟꓽ ꓫꓵ꓿ ꓖꓳ ꓟ ꓪꓴꓸ ꓠꓬꓲ ꓠꓲ ꓫꓸ ꓔ ꓟ ꓟꓵꓽ ꓗꓪ ꓕꓱ ꓡꓱ ꓛꓬ ꓡ ꓟ ꓥ ꓪ꓿ ꓫꓸ ꓔ ꓢꓴ ꓗꓴꓷꓼ ꓥ ꓟꓲ ꓒꓴ ꓪ ꓠꓹ ꓟ ꓐꓲ ꓶ ꓛꓬ ꓝꓲˍ ꓟ ꓥ ꓪ꓿ ꓖꓳ ꓟ ꓪꓴꓸ ꓠꓬꓲ ꓠꓲ ꓕꓱ ꓡꓱ ꓐꓯˍ ꓟ ꓥ ꓪ꓿ ꓠꓬꓲꓸ ꓠꓬꓲ ꓣꓳꓽ ꓟꓵꓽ ꓣꓳꓽ ꓡꓳ ꓗꓪ ꓛꓳꓽ ꓠꓬꓲ ꓡꓯ ꓢꓲꓹ ꓜꓲ ꓡꓳ ꓜꓲ ꓦ ꓥ ꓟ ꓔꓯ ꓘꓶꓽ ꓢꓲ ꓠꓲ ꓪꓴꓽ ꓤˍ ꓟ ꓕꓱ ꓡꓱ ꓬꓰ ꓔꓬ ꓟ ꓥ ꓪ꓿ ꓐꓳ ꓪꓰ ꓑꓷ ꓬꓲ ꓫꓵꓻ ꓚꓳꓸ ꓔ ꓟ ꓠꓬ ꓮꓸ ꓗꓪ ꓚꓲ ꓛꓲ ꓚꓳꓸ ꓔ ꓟ ꓪꓴꓸ ꓠꓬꓲ ꓠꓲ ꓠꓬꓲꓸ ꓠꓬꓲ ꓠꓬ ꓣꓳꓽ ꓗꓴꓷꓼ ꓗꓪ ꓟꓽ ꓢꓲꓽ ꓟꓽ ꓫꓬꓻ ꓟ ꓗꓷ ꓡꓰ ꓪ꓿ ꓬꓲꓻ ꓙꓬ ꓡꓰ ꓠꓲ ꓟꓽ ꓢꓲꓽ ꓟꓽ ꓫꓬꓻ ꓟ ꓬꓲꓻ ꓙꓬ ꓔꓯ ꓐꓬ ꓡꓰ ꓝꓲˍ ꓟ ꓠꓬ ꓫꓵꓻ ꓚꓳꓸ ꓔ ꓕꓯ ꓗꓷ ꓟ ꓐꓽ ꓓ ꓐꓯˍ ꓟ ꓕꓱ ꓟ ꓗꓷ ꓟ ꓪꓴꓸ ꓠꓬꓲ ꓠꓲ ꓐꓽ ꓓ ꓕꓱ ꓟ ꓠꓬ ꓬꓲꓻ ꓙꓬ ꓘꓴꓽ ꓗꓪ ꓬꓲꓻ ꓙꓬ ꓐꓰ ꓕꓲ ꓪꓺꓼ ꓫꓳꓹ ꓡꓰ ꓢꓲ ꓠꓬꓲ ꓕꓲ ꓠꓬꓲ ꓡꓰ ꓕꓲ ꓠꓬꓲ ꓬꓲꓻ ꓙꓬ ꓕꓱ ꓟ ꓠꓬ ꓬꓲ ꓔꓴ ꓢꓯꓹ ꓟꓽ ꓞꓲ ꓕꓱ ꓡꓱ ꓬꓲꓻ ꓙꓬ ꓘꓴꓽ ꓗꓪ ꓫꓳꓹ ꓡꓰ ꓐ ꓡ ꓟ ꓕꓱ ꓡꓱ ꓫꓵꓽ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓲꓻ ꓙꓬ ꓕꓱ ꓟ ꓟꓽ ꓢꓲꓽ ꓟꓽ ꓫꓬꓻ ꓟ ꓗꓷ ꓡꓰ ꓢꓲ ꓠꓬꓲ ꓣꓳꓽ ꓕꓱ ꓟ ꓔꓯ ꓓꓳ ꓜꓰꓼ ꓡꓰˍ ꓠꓬ ꓖꓳ ꓓꓱꓽ ꓫꓸ ꓡꓰˍ ꓟ ꓖꓳ ꓓꓱꓽ ꓠꓯꓸꓼ ꓗꓪ ꓓꓳꓼ ꓗꓷ ꓡꓰˍ ꓟ ꓕꓱ ꓡꓱ ꓗ ꓡ ꓓꓴ ꓟ ꓥ ꓪ꓿ ꓖꓳ ꓟ ꓪꓴꓸ ꓠꓬꓲ ꓠꓲ ꓬꓲꓻ ꓙꓬ ꓥ ꓟꓲ ꓟꓽ ꓢꓲꓽ ꓟꓽ ꓫꓬꓻ ꓟ ꓗꓷ ꓡꓰ ꓖꓴˍ ꓪ꓿ ꓢꓲ ꓜꓲ ꓡꓳ ꓜꓲ ꓥ ꓟꓲ ꓟꓽ ꓙꓳ ꓡꓰ ꓖꓴˍ ꓪ꓿ ꓖꓳ ꓟ ꓡꓰ ꓟꓽ ꓞꓲ ꓟꓶꓽ ꓦꓲ ꓥ ꓟꓲ ꓢꓲ ꓜꓲ ꓡꓳ ꓜꓲ ꓟꓽ ꓙꓳˍ ꓡꓰˍ ꓟ ꓪꓴꓸ ꓠꓬꓲ ꓠꓲ ꓗ ꓐꓳ ꓠꓯ ꓟꓳ ꓠꓸ ꓢꓯꓼ ꓐꓯˍ ꓟ ꓕꓱ ꓟ ꓟꓬꓽ ꓡꓰ ꓢꓲ ꓣꓳ ꓞꓳ ꓤ ꓔꓯ ꓢꓯꓼ ꓦ ꓟ ꓠꓯꓸꓼ ꓗꓪ ꓟꓽ ꓢꓲꓽ ꓟꓽ ꓫꓬ ꓗꓷ ꓡꓰ ꓝꓲˍ ꓟ ꓓꓳꓼ ꓗꓷ ꓡꓰ ꓝꓲˍ ꓟ ꓕꓱ ꓡꓱ ꓗꓷ ꓡꓰ ꓓꓴ ꓟ ꓥ ꓪ꓿ ꓠꓬꓲꓸ ꓠꓬꓲ ꓟ ꓔꓲ ꓞꓲꓼ ꓗꓪ ꓠꓬ ꓲ-ꓗꓳ-ꓡꓳ-ꓙꓲ-ꓗ ꓲ-ꓗꓳ-ꓠꓳ-ꓟꓲ-ꓢ ꓐꓯˍ ꓟ ꓮꓽ ꓘꓶꓸ ꓬꓲꓻ ꓡ ꓟ ꓔꓯ ꓡꓳꓸ ꓟꓳˍ ꓡꓳ꓿ ꓟꓬꓽ ꓠꓬꓲ ꓐꓶ ꓠꓬꓲ ꓡꓳ ꓑ ꓢꓲꓽ ꓕꓯ ꓗꓴꓷꓼ ꓐꓴ ꓠꓬ ꓕꓱ ꓟ ꓔꓯ ꓬꓲꓻ ꓡ ꓟ ꓥ ꓪ꓿ ꓕꓱ ꓟ ꓔꓯ ꓮꓸ ꓫꓵ ꓐꓯˍ ꓥ ꓐꓯ ꓗ-ꓐꓳ ꓲ-ꓟꓲ-ꓫꓲ ꓐꓯˍ ꓟ ꓥ ꓪ꓿ ꓗ-ꓐꓳ ꓣꓳ ꓡꓰ ꓠꓹ ꓟ ꓟꓽ ꓟꓬꓽ ꓡ ꓠꓹ ꓟ ꓐꓱ ꓶ ꓬꓲꓻˍ ꓟ ꓚꓱꓹ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓠꓬꓲꓸ ꓠꓬꓲ ꓣꓳ ꓟꓳꓻ ꓓꓳ ꓫꓵꓸ ꓔ ꓕꓯ ꓟꓳꓻ ꓓꓳ ꓙꓽ ꓗꓪ ꓐꓰ ꓓꓳ ꓡ ꓟ ꓟꓶꓽ ꓘꓴꓽ ꓕꓱ ꓟ ꓠꓬ ꓗ-ꓐꓳ ꓓꓯ ꓟꓳꓻ ꓠꓸ ꓢꓯꓼ ꓥ ꓡꓳ꓿ ꓕꓱ ꓟ ꓗ-ꓐꓳ ꓓꓯ ꓟꓳꓻ ꓠꓸ ꓢꓯꓼ ꓔꓯ ꓢꓲ ꓜꓲ ꓡꓳ ꓜꓲ ꓒ ꓟꓽ ꓙꓳˍ ꓠꓬ ꓖꓳ ꓟ ꓔꓯ ꓟꓶꓽ ꓟꓶꓽ ꓡꓰ ꓠꓹ ꓟ ꓬꓰ ꓟꓽ ꓐ ꓡ꓿ ꓢꓲ ꓜꓲ ꓡꓳ ꓜꓲ ꓠꓬ ꓬꓲ ꓢꓯꓸ ꓔꓬ ꓠꓹ ꓟ ꓐꓰ ꓖꓳ ꓟ ꓔꓯ ꓜꓽ ꓢꓷ ꓬꓲ ꓖꓳ ꓓꓱꓽ ꓗꓪ ꓐꓰ ꓮꓳ-ꓢꓲ-ꓙꓲ ꓐꓯˍ ꓟ ꓔꓯ ꓓꓳ ꓡ ꓝꓲˍ ꓟ ꓥ ꓪ꓿ ꓢꓲ ꓜꓲ ꓡꓳ ꓜꓲ ꓘꓶꓽ ꓗꓷ ꓠꓬ ꓕꓱ ꓡꓰ ꓗ-ꓐꓳ-ꓓꓯ-ꓟꓳ-ꓠꓳ-ꓢꓯꓼ ꓔꓯ ꓜꓽ ꓢꓲ ꓮꓳ-ꓢꓲ-ꓙꓲ ꓐꓯˍ ꓟ ꓓꓳ ꓡ ꓠꓹ ꓟ ꓬꓰ ꓟꓽ ꓐ ꓡ꓿ ꓖꓳ ꓟ ꓪꓴꓸ ꓠꓬꓲ ꓠꓲ ꓢꓲ ꓜꓲ ꓡꓳ ꓜꓲ ꓟꓽ ꓟꓬꓽ ꓡꓰ ꓕꓯ ꓖꓳ ꓟ ꓣꓳꓽ ꓠꓯꓸꓼ ꓗꓪ ꓫꓸ ꓡ ꓟ ꓟꓶꓽ ꓦꓲ ꓥ ꓟꓲ ꓬꓲ ꓓꓳꓼ ꓗꓷ ꓡꓰˍ ꓟ ꓬꓲꓻ ꓙꓬ ꓥ ꓟꓲ ꓬꓲ ꓓꓳꓼ ꓗꓷ ꓡꓰˍ ꓟ ꓕꓱ ꓡꓱ ꓗꓷ ꓡ ꓓꓴ ꓟ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓲ-ꓗꓳ-ꓠꓲ-ꓗꓷ-ꓲ-ꓗꓳ-ꓠꓲ-ꓟꓲ-ꓢꓲ ꓐꓯˍ ꓟ ꓠꓬ ꓮ ꓡꓲꓳ ꓫꓵꓽ ꓥ ꓐꓯ ꓠꓬ ꓕꓱ ꓟ ꓟꓲ ꓠꓯ ꓔꓯ ꓮ ꓕꓯꓽ ꓥ ꓟꓲ ꓟꓽ ꓐꓬ ꓡꓰ ꓠ ꓢꓯꓸ ꓔꓬ ꓠꓹ ꓟ ꓐꓬꓱꓼ ꓥ ꓡꓳ꓿ ꓟꓳꓻ ꓓꓳ ꓫꓬꓹ ꓡꓰ ꓠꓲ ꓟꓴꓽ ꓘꓴꓽ ꓟꓽ ꓓꓳ ꓡ ꓠ ꓟꓴꓽ ꓘꓴꓽ ꓓꓳˍ ꓡꓰ ꓠꓲ ꓔꓯ ꓢꓯꓸ ꓓꓳ ꓡ ꓠ ꓕꓱ ꓡꓰ ꓫꓬꓹ ꓡ ꓟ ꓙꓳˍ ꓡꓳ꓿ ꓔꓯ ꓥꓳꓽ ꓐꓯ ꓠꓬ ꓟꓳꓻ ꓓꓳ ꓔꓯ ꓓꓹ ꓢꓰꓽ ꓓꓲꓻ ꓜꓯ ꓗꓷ ꓢꓷ ꓫꓵꓸ ꓠꓹ ꓟ ꓓꓯꓽ ꓢꓲ ꓗꓪ ꓞꓰꓻ ꓣꓳ ꓛꓲ ꓣꓳ ꓗꓷ ꓢꓷ ꓫꓵꓸ ꓠꓹ ꓟ ꓓꓯꓽ ꓢꓲ ꓐꓯ-ꓕ-ꓣꓲ ꓡꓰ ꓫꓵꓸ ꓔ ꓟ ꓟꓳꓻ ꓓꓳ ꓕꓱ ꓡꓰ ꓬꓰ ꓡ ꓟ ꓥ ꓪ꓿ ꓖꓳ ꓟ ꓡꓰ ꓟꓽ ꓞꓲ ꓔꓯꓹ ꓟꓽ ꓥ ꓠꓬ ꓬꓲꓻ ꓙꓬ ꓗꓪ ꓐꓰ ꓓꓳ ꓡ ꓟ ꓮꓸ ꓔꓳꓸ ꓗꓪ ꓐꓰ ꓫꓵꓸ ꓔ ꓟ ꓕꓱ ꓡꓱ ꓫꓵꓽ ꓟꓳꓻ ꓓꓳ ꓮꓽ ꓟꓬꓹ ꓬꓰ ꓡ ꓟ ꓔꓯ ꓡꓳꓸ ꓟꓳꓻ ꓪ ꓓꓽ ꓡꓳ꓿ ꓬꓲ ꓟꓶꓽ ꓗꓪ ꓠꓬ ꓟꓶꓽ ꓟꓲ ꓗꓪ ꓚꓳ ꓢꓳ-ꓡ ꓐꓯˍ ꓟ ꓕꓱ ꓟ ꓖꓳ ꓟ ꓢꓳ-ꓡ ꓬꓲ ꓒꓯꓹ ꓔꓯ ꓜꓱꓽ ꓢꓲ ꓠꓲ ꓮꓸ ꓔꓳꓸ ꓪ ꓠꓹ ꓟ ꓕꓱ ꓡꓱ ꓬꓰ ꓡ ꓟ ꓥ ꓪ꓿ ꓟꓳꓻ ꓓꓳ ꓡꓰ ꓠꓲ ꓢꓳ-ꓡ ꓬꓲ ꓒꓯꓹ ꓐꓰ ꓫꓵꓸ ꓡ ꓟ ꓕꓱ ꓡꓱ ꓫꓵꓽ ꓬꓰ ꓡ ꓟ ꓥ ꓪ꓿ ꓖꓳ ꓟ ꓠꓬ ꓗ-ꓐꓳ ꓐꓯˍ ꓟ ꓔꓯ ꓕꓱ ꓡꓱ ꓞꓳ ꓤ ꓔꓯ ꓬꓲ ꓓꓳꓼ ꓗꓷ ꓡꓰ ꓝꓲˍ ꓟ ꓗ-ꓐꓳ ꓐꓯˍ ꓟ ꓟꓽ ꓟꓬꓽ ꓡ ꓠꓹ ꓟ ꓬꓰˍ ꓟ ꓚꓱꓹ ꓥ ꓡꓳ꓿ ꓶꓻ ꓤ ꓶꓻ ꓟꓲ ꓪꓴꓽ ꓤˍ ꓟ ꓗꓪ ꓡꓰ ꓠꓲ ꓖꓳ ꓟ ꓢꓲ ꓟꓬꓽ ꓠꓬꓲ ꓪꓽ ꓪˍ ꓟ ꓕꓱ ꓡꓱ ꓫꓵꓽ ꓗꓷ ꓡꓰ ꓓꓴ ꓟ ꓥ ꓪ꓿ ꓠꓬꓲꓸ ꓠꓬꓲ ꓕꓲ ꓐꓱ ꓗꓴꓷꓼ ꓗꓪ ꓠꓬ ꓟꓴꓽ ꓘꓴꓽ ꓮꓽ ꓘꓶꓸ ꓟꓬꓽ ꓡꓰ ꓮꓽ ꓢꓳꓸ ꓑꓸ ꓐꓯ ꓡꓳ ꓬꓰˍ ꓟ ꓡꓰ ꓐꓰ ꓕꓲ ꓡꓰ ꓬꓲ ꓓꓳꓼ ꓗꓷ ꓡꓰ ꓝꓲˍ ꓟ ꓗ-ꓐꓳ-ꓓꓯ-ꓟꓳ-ꓠꓳ-ꓢꓯꓼ ꓐꓯˍ ꓟ ꓮꓽ ꓘꓶꓸ ꓟꓬꓽ ꓡ ꓢꓲ ꓞꓳ ꓤ ꓠꓯꓸꓼ ꓗꓪ ꓧꓪꓸ ꓧꓪ ꓔꓬ ꓟꓶ ꓠꓹ ꓟ ꓐꓰ ꓶ ꓫꓸ ꓡ ꓟ ꓙꓳˍ ꓡꓳ꓿ ꓖꓳ ꓡꓱ ꓢꓲ ꓠꓬꓲ ꓖꓳ ꓟ ꓟꓶꓽ ꓦꓲ ꓟꓽ ꓫꓬꓹ ꓟ ꓔꓯ ꓫꓬꓻ ꓡꓰ ꓠ ꓦꓲ ꓘꓴꓽ ꓗꓪ ꓙꓽ ꓔꓶ ꓢꓲ ꓕꓱ ꓡꓰ ꓔꓬ ꓠꓹ ꓟ ꓔ ꓟ ꓗꓴꓷꓼ ꓡꓳ ꓒꓱ ꓕꓲ ꓐꓱ ꓙꓳˍ ꓡꓳ꓿ ꓔꓯ ꓥꓳꓽ ꓐꓯ ꓠꓬ ꓠꓬꓲꓸ ꓠꓬꓲ ꓧꓶꓽ ꓟꓵꓽ ꓗꓪ ꓐꓯꓽ ꓙꓰ ꓗꓪ ꓕꓲ ꓙꓵꓹ ꓕꓲ ꓙꓵꓹ ꓠꓬ ꓟꓴꓽ ꓘꓴꓽ ꓓꓰꓽ ꓗꓷ ꓡꓰ ꓢꓲ ꓡꓳ ꓒꓱ ꓘꓴꓽ ꓗꓪ ꓔꓬ ꓠꓹ ꓟ ꓮꓽ ꓘꓶꓸ ꓫꓸ ꓔ ꓟ ꓕꓱ ꓡꓱ ꓫꓵꓽ ꓙꓳˍ ꓡꓳ꓿ ꓫꓸ ꓢꓴ ꓟꓶꓽ ꓢꓴ ꓐꓴ ꓠꓬ ꓖꓳ ꓟ ꓔꓯ ꓟꓶꓽ ꓦꓲ ꓔꓯ ꓫꓬꓻ ꓡꓰ ꓠ ꓬꓰ ꓠꓹ ꓟ ꓒꓴ ꓟꓽ ꓙꓳ꓿ ꓡꓳ ꓑ ꓐꓴ ꓠꓬ ꓦꓲ ꓘꓴꓽ ꓗꓪ ꓕꓱ ꓡꓱ ꓫꓵꓽ ꓟꓶꓽ ꓦꓲ ꓢꓯꓼ ꓔꓯ ꓫꓬꓻ ꓡꓰ ꓠ ꓬꓰˍ ꓟ ꓙꓽ ꓪꓴꓻ ꓗꓷ ꓢꓲ ꓔꓶ ꓦ ꓢꓲ ꓠꓬꓲ ꓬꓰˍ ꓟ ꓙꓳˍ ꓡꓳ꓿ ꓖꓳ ꓡꓱ ꓥ ꓟꓲ ꓖꓳ ꓡꓱ ꓬꓰˍ ꓟ ꓠꓬ ꓒꓴ ꓮꓽ ꓟꓬꓹ ꓟꓶꓽ ꓡꓰˍ ꓟ ꓚꓱꓹ ꓥ ꓡꓳ꓿ ꓖꓳ ꓟ ꓕꓯꓽ ꓢꓲ ꓬꓸ ꓚꓵˍ ꓟ ꓠꓬ ꓮꓽ ꓢꓳ ꓑꓸ ꓐꓯˍ ꓪ ꓡꓰ ꓐꓰ ꓕꓲ ꓡꓰ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓔꓯ ꓗꓽ ꓕ ꓟ ꓲ-ꓗꓳ-ꓠꓲ-ꓗ꓾ ꓲ-ꓗꓳ-ꓠꓳ-ꓟꓲ-ꓢ ꓐꓯˍ ꓟ ꓟꓶꓽ ꓦꓲ ꓬꓲꓻ ꓙꓬ ꓔꓯ ꓢꓲꓽ ꓫꓬ ꓡꓰ ꓝꓲˍ ꓟ ꓟꓽ ꓐꓬ ꓡꓰ ꓝꓲˍ ꓟ ꓕꓱ ꓟ ꓶꓻ ꓡꓯꓼ ꓟꓳˍ ꓟ ꓚꓱꓹ ꓕꓲ ꓕꓲ ꓚꓱꓹ ꓗꓪ ꓚꓳꓸˍ ꓡꓰ ꓢꓲ ꓠꓲ ꓟꓲ ꓠꓯ ꓕꓱ ꓟ ꓔꓯ ꓠꓬ ꓙꓲˍ ꓟ ꓠꓯꓸꓼ ꓗꓪ ꓢꓯꓸ ꓔꓬ ꓠꓹ ꓟ ꓬꓰ ꓐ ꓡ ꓟ ꓥ ꓪ꓿ ꓟꓲ ꓠꓯ ꓕꓱ ꓟ ꓔꓯ ꓟꓽ ꓐꓬ ꓡꓰ ꓠꓹ ꓟ ꓥ ꓡꓳ꓿ ꓠꓬꓲꓸ ꓠꓬꓲ ꓣꓳꓽ ꓮꓽ ꓙꓵ ꓠꓬ ꓕꓱ ꓟ ꓟꓲ ꓠꓯ ꓕꓱ ꓟ ꓔꓯ ꓟꓶꓽ ꓦꓲ ꓔꓯ ꓟꓽ ꓢꓲꓽ ꓟꓽ ꓫꓬ ꓡꓰ ꓝꓲˍ ꓟ ꓬꓲꓻ ꓙꓬ ꓕꓱ ꓟ ꓔꓯ ꓟꓽ ꓢꓲꓽ ꓟꓽ ꓫꓬ ꓗꓷ ꓡꓰ ꓝꓲˍ ꓟ ꓮꓽ ꓙꓵ ꓔꓯ ꓗꓽ ꓕ ꓐ ꓡ ꓠ ꓮ ꓕꓯꓽ ꓥ ꓟꓲ ꓢꓯꓼ ꓕꓵꓼ ꓠ ꓗꓹ ꓡꓳ꓿ ꓟꓸ ꓟꓲ ꓔꓯ ꓕꓱ ꓕꓲ ꓘꓳ ꓗꓪ ꓠꓽ ꓢꓲ ꓓꓴ ꓥꓳ꓿